ꓮꓽ ꓙꓵ ꓢꓶ ꓧꓪ ꓧꓪ ꓠꓬꓲꓸ ꓠꓬꓲ ꓫꓵꓽ ꓫꓬ ꓔꓳ ꓢꓳ ꓠꓽ ꓟ ꓙꓵꓽ ꓗꓪ ꓣꓳ ꓦ ꓢꓰꓽ ꓟꓶˍ ꓟ ꓫꓵꓽ ꓫꓬ ꓕꓳ ꓶ ꓬꓲ ꓞꓲ ꓔꓯ ꓐꓰ ꓟ ꓖꓶ ꓡ ꓥꓳ꓿ ꓬꓳ ꓐꓲ ꓕꓳ ꓶ 11 ꓕꓱ 15 ꓝꓲ ꓗꓪ ꓖꓳ ꓡꓱ ꓠꓬ ꓠꓴ ꓠꓽ ꓫꓸ ꓓꓴ ꓟꓽ ꓛꓵ ꓢꓴ ꓒꓬꓱꓼ ꓡ ꓥꓳ꓿ ꓙꓳ ꓟꓽ ꓛꓵ ꓛꓲ ꓦꓰꓼ ꓕꓶꓻ ꓡꓰˍ ꓥꓳ꓿ 1 ꓘꓳ-ꓡꓲ-ꓕꓴ ꓕꓳ ꓶ 16 ꓕꓱ 13 ꓝꓲ ꓗꓪ ꓠꓴ ꓪꓽ ꓠꓬ ꓧꓪꓸ ꓛꓲ ꓛꓲ ꓔꓬ ꓙꓵꓻ ꓠꓲꓹ ꓗꓪ ꓕꓶꓻ ꓕꓶꓻ ꓡꓰ ꓦꓰꓼ ꓞꓹ ꓞꓳ ꓑꓸ ꓓꓽ ꓟ ꓡꓰ ꓐꓰ ꓬꓲ ꓢꓰꓼ ꓙꓳ ꓔꓬ꓿ ꓬꓰ-ꓡꓲ-ꓟꓲ ꓕꓳ ꓶ 32 ꓕꓱ 17 ꓝꓲ ꓗꓪ ꓢꓲ ꓒꓽ ꓪꓴ-ꓢ ꓳ꓾ ꓠꓴ ꓪꓽ ꓠꓬꓲˍ ꓟ ꓓꓻˍ ꓟ ꓐꓰ ꓠꓴ ꓢꓰꓼ ꓙꓳˍ ꓟ ꓡꓰ ꓒꓯꓹ ꓡꓰ ꓟꓴꓽ ꓗꓪ ꓐꓰ ꓟꓲ ꓠꓯ ꓚꓰꓼ ꓗꓷꓳ꓿ ꓠꓴ ꓬꓲꓻ ꓟꓽ ꓐ ꓡ ꓟ ꓐꓰ ꓠꓴ ꓫꓸ ꓟ ꓕꓲ ꓫꓵꓽ ꓟꓲ ꓟꓽ ꓙꓳ꓿ ꓬꓲ ꓚꓰ ꓬꓲ ꓪꓴꓸ ꓕꓳ ꓶ 50 ꓕꓱ 21 ꓝꓲ ꓗꓪ ꓠꓴ ꓪꓽ ꓙꓴ ꓟꓽ ꓛꓵ꓾ ꓠꓴ ꓪꓽ ꓤ ꓟꓶ ꓤ ꓠꓱ ꓔꓯˍ ꓟꓲ ꓥꓪ ꓦꓵꓻ ꓙ ꓥꓳ ꓐꓰ ꓢꓲ ꓙꓽ ꓗꓴ ꓠꓲꓹ ꓥꓳ ꓘꓶꓻ ꓡꓰ ꓠꓲꓹ ꓪꓽ ꓔꓯ ꓠꓲꓹ ꓗꓴꓸ ꓖꓶˍ ꓡꓳ꓿ 2 ꓘꓳ-ꓡꓲ-ꓔꓴ ꓕꓳ ꓶ 12 ꓕꓱ 9 ꓝꓲ ꓗꓪ ꓖꓳ ꓡꓱ ꓥ ꓟꓲ ꓬꓲ ꓡꓰ ꓥꓪ ꓔꓯ ꓥꓪ ꓣꓱꓽ ꓛꓰ ꓠꓬ ꓠꓴ ꓐꓲ ꓶ ꓡꓳˍ ꓥꓳ꓿ ꓮ ꓡꓲꓳ ꓐꓰ ꓠꓬ ꓥꓪ ꓪꓽ ꓠꓬꓲˍ ꓟ ꓠꓬ ꓢꓰꓼ ꓐꓽˍ ꓟ ꓠꓯꓸꓼ ꓗꓪ ꓟꓳꓸ ꓖꓶ ꓓꓳ ꓡ ꓥꓳ ꓐꓰ ꓐꓯ ꓖꓶ ꓡꓳ꓿ ꓝꓲ-ꓓꓴ ꓕꓳ ꓶ 1 ꓕꓱ 8 ꓝꓲ ꓗꓪ ꓖꓳ ꓡꓱ ꓥ ꓟꓲ ꓢꓲꓽ ꓫꓬ ꓟ ꓦ ꓠꓴ ꓪꓽ ꓔꓯ ꓬꓰ ꓡ ꓕꓯ ꓠꓴ ꓪꓽ ꓠꓽ ꓪꓽ ꓠꓬꓲˍ ꓟ ꓟꓶˍ ꓥꓳ꓿ ꓖꓳ ꓡꓱ ꓢꓲ ꓠꓴ ꓪꓽ ꓠꓬ ꓙꓰ-ꓣꓴ-ꓢ-ꓡꓱ ꓗꓪ ꓟꓲ ꓬꓴ-ꓓ ꓟꓴ ꓮꓽ ꓙꓵ ꓗꓪ ꓟꓲ ꓢ-ꓟ-ꓡꓲ ꓗꓪ ꓟꓲ ꓟꓲ ꓠꓯ ꓑꓶꓸ ꓗꓪ ꓛꓲ ꓥ ꓟꓲ ꓥꓪ ꓐꓰ ꓶ ꓢꓷꓸ ꓙ ꓟꓳ ꓙ ꓢꓴ ꓬꓰˍ ꓥꓳ ꓐꓰˍ ꓡꓳ꓿ ꓠ ꓠꓹ ꓡꓳ ꓢ ꓚꓲ ꓔꓯ ꓮ ꓗꓷ ꓫꓸ ꓟꓳ꓿